ꓧꓪ ꓧꓪ ꓕꓱ ꓕꓲ ꓙꓵꓹ ꓡꓲꓽ ꓒꓬꓽ ꓐꓯ ꓫꓸ ꓕꓱ ꓟ ꓙꓵꓽ ꓗꓪ ꓠꓬ ꓡꓳꓹ ꓟ ꓔꓲ ꓫꓵꓽ ꓠꓽ ꓗꓪ ꓐꓯ ꓟꓸ ꓖꓶ ꓡꓳꓹ ꓟ ꓡꓲꓽ ꓒꓬꓽ ꓐꓰ ꓘꓴ ꓶ ꓞꓳ ꓡꓰ ꓟꓸ ꓖꓶ ꓡ ꓟ ꓚꓱꓹ ꓕꓱ ꓟ ꓔꓯ ꓝꓸ ꓢꓲ ꓐꓯ ꓟꓸ ꓖꓶ ꓓꓴ ꓥꓳ꓿ ꓟꓲ ꓓꓯ ꓞꓳ ꓤ ꓞꓲꓼ ꓐꓰ ꓡꓲꓽ ꓒꓲꓼ ꓠꓬ ꓕꓲ ꓟꓸ ꓥ ꓪ ꓡꓰ ꓐꓰ ꓒꓯꓽ ꓟꓽ ꓙꓲ ꓐꓱ ꓟꓽ ꓙꓲˍ ꓟ ꓥ ꓪ꓿ ꓟꓲ ꓠꓯ ꓗꓪ ꓞꓳ ꓫꓵꓽ ꓟꓽ ꓪꓽ ꓡꓯꓽ ꓘꓳˍ ꓟ ꓞꓳ ꓤ ꓮꓽ ꓟꓬꓹ ꓢꓯꓸ ꓔꓬ ꓟ ꓥ ꓢꓲ ꓡꓲꓽ ꓒꓲꓼ ꓥ ꓟꓲ ꓟꓽ ꓫꓱꓹ ꓡꓯꓽ ꓘꓳˍ ꓟ ꓥ ꓪ꓿ ꓢꓯꓼ ꓐꓽ ꓢꓷꓸ ꓝꓴꓲ ꓙꓳ ꓢꓴ ꓟꓲ ꓠꓯ ꓞꓳ ꓤ ꓡꓰ ꓫꓬꓼ ꓔ ꓟ ꓐꓰ ꓛꓳ ꓔ ꓟ ꓡꓲꓽ ꓒꓲꓼ ꓥ ꓢꓲ ꓠꓬꓲ ꓡꓲꓽ ꓒꓲꓼ ꓥ ꓔ ꓑꓳꓸ ꓗꓪ ꓝꓴꓲ ꓢꓯꓼ ꓥ ꓟꓲ ꓶꓻ ꓞꓹ ꓟ ꓥ ꓪ꓿ ꓢꓯꓼ ꓐꓽˍ ꓟ ꓥ ꓟꓲ ꓙꓳˍ ꓟ ꓥ ꓪ꓿ ꓟꓽ ꓐꓲ ꓜꓲꓻˍ ꓟ ꓥ ꓟꓲ ꓙꓳˍ ꓟ ꓥ ꓪ꓿ ꓖꓳ ꓟ ꓪꓴꓸ ꓠꓬꓲ ꓠꓯ ꓪꓴ-ꓢ ꓶꓼ ꓓꓳ ꓫꓱꓹ ꓓꓳ ꓔꓯ ꓡꓲꓽ ꓒꓲꓼ ꓠꓯꓸꓼ ꓗꓪ ꓚꓸ ꓕꓲ ꓠꓬ ꓮꓸ ꓓꓲꓽ ꓢꓲ ꓕꓲ ꓕ ꓗꓪ ꓓꓰꓽ ꓢꓲ ꓐꓯ ꓥꓳ ꓐꓯ ꓠꓬ ꓟꓽ ꓡꓳ꓿ ꓞꓳ ꓤ ꓐꓰ ꓕꓲ ꓪꓺꓼ ꓙꓳˍ ꓟ ꓡꓲꓽ ꓒꓲꓼ ꓢꓯꓼ ꓐꓽˍ ꓟ ꓔꓯ ꓒꓳꓹ ꓡꓶꓸ ꓢꓲ ꓠꓬꓲ ꓡꓲꓽ ꓒꓲꓼ ꓔꓯ ꓟꓬꓽ ꓠꓬꓲ ꓬꓲ ꓒꓵꓽ ꓒꓵꓽ ꓠꓹ ꓟ ꓐꓱ ꓶ ꓣꓳꓽ ꓠꓬ ꓮ ꓕꓯ ꓥ ꓟꓲ ꓢꓯꓼ ꓕꓵꓼ ꓠ ꓗꓹ ꓡꓳ꓿ ꓫꓬꓹ ꓑꓱ ꓠ ꓗꓹ ꓡꓳ꓿ ꓡꓳꓸ ꓙ ꓑꓳꓽ ꓙ ꓗꓽ ꓕꓸ ꓙ ꓖꓶ ꓠ ꓗꓹ ꓡꓳ꓿ ꓝꓴꓲ ꓐꓲ ꓐꓲ ꓞꓹ ꓟ ꓞꓳ ꓤ ꓥ ꓟ ꓡꓲꓽ ꓐꓲ ꓕꓲ ꓡꓰ ꓡꓲꓽ ꓒꓲꓼ ꓥ ꓔ ꓑꓳꓸ ꓗꓪ ꓢꓯꓼ ꓐꓽˍ ꓟ ꓟꓽ ꓐꓲ ꓜꓲꓻˍ ꓟ ꓕꓱ ꓟ ꓐꓲ ꓐꓲ ꓞꓹ ꓟ ꓥ ꓪ꓿ ꓪꓴ-ꓢ ꓶꓼ ꓓꓳ ꓫꓱꓹ ꓓꓳ ꓚ ꓢꓲ ꓠꓬꓲ ꓞꓳ ꓤ ꓫꓱꓹ ꓞꓳ ꓤ ꓞꓲꓼ ꓒꓳꓹ ꓡꓶꓸ ꓡ ꓠꓹ ꓟ ꓐꓱ ꓶ ꓢꓯꓼ ꓕꓵꓼ ꓕꓲ ꓥ ꓟꓲ ꓝꓴꓲ ꓐꓲ ꓶꓻ ꓞꓹ ꓟ ꓡꓲꓽ ꓒꓲꓼ ꓥ ꓔ ꓑꓳꓸ ꓔꓯ ꓠꓬ ꓣꓳꓽ ꓠꓬ ꓡꓳ ꓗꓷ ꓠ ꓗꓹ ꓡꓳ꓿ ꓪꓴ-ꓢ ꓶꓼ ꓓꓳ ꓫꓱꓹ ꓓꓳ ꓗꓪ ꓚꓳ ꓞꓳ ꓤ ꓞꓲꓼ ꓗꓪ ꓟ ꓝꓴꓲ ꓥ ꓔ ꓑꓳꓸ ꓔꓯ ꓞꓲꓼ ꓫꓬꓹ ꓕꓯ ꓝꓴꓲ ꓠꓯꓸꓼ ꓗꓪ ꓓꓰ ꓞꓹ ꓟ ꓡꓲꓽ ꓒꓲꓼ ꓥ ꓔ ꓑꓳꓸ ꓔꓯ ꓥ ꓟꓲ ꓞꓲꓼ ꓫꓬꓹ ꓩꓴ ꓠ ꓗꓹ ꓡꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓰ ꓜꓲꓼ ꓓꓴ ꓗꓪ ꓠꓬ ꓞꓳ ꓤ ꓡꓲꓽ ꓒꓲꓼ ꓐꓯˍ ꓟ ꓠꓬ ꓞꓳ ꓤ ꓡꓰ ꓔꓶ ꓦ ꓟ ꓞꓳ ꓤ ꓡꓰ ꓫꓬꓹ ꓦ ꓟ ꓞꓳ ꓤ ꓡꓰ ꓣꓱꓽˍ ꓟ ꓥ ꓡꓳ꓿ ꓖꓳ ꓟ ꓑꓶꓸ ꓓꓴ ꓠꓲ ꓡꓲꓽ ꓒꓲꓼ ꓥ ꓔ ꓑꓳꓸ ꓗꓪ ꓠꓬ ꓟꓲ ꓠꓯ ꓞꓳ ꓤ ꓝꓴꓲ ꓐꓰ ꓝꓸ ꓡꓯꓽ ꓘꓳˍ ꓟ ꓙꓳˍ ꓡꓳ꓿ ꓖꓳ ꓟ ꓑꓶꓸ ꓓꓴ ꓠꓲ ꓡꓲꓽ ꓒꓲꓼ ꓥ ꓔ ꓑꓳꓸ ꓔꓯ ꓠꓬ ꓫꓬꓹ ꓑꓱ ꓠꓹ ꓟ ꓟꓬꓽ ꓠꓬꓲ ꓐꓶꓸ ꓠꓬꓲ ꓬꓲ ꓒꓵꓽ ꓒꓵꓽ ꓡꓰ ꓠ ꓬꓲˍ ꓟ ꓟꓬꓱ ꓓꓳꓽ ꓙꓳ ꓠ ꓬꓲˍ ꓟ ꓐꓲ ꓜꓲꓼ ꓡꓰ ꓝꓲˍ ꓟ ꓣꓳ ꓚꓲˍ ꓡꓳ ꓐꓰ ꓟꓸ ꓖꓶ ꓡ ꓡꓳ꓿ ꓖꓳ ꓟ ꓖꓴ ꓡꓰ ꓕꓯꓽ ꓢꓲ ꓠꓬꓲ ꓘꓴ ꓶ ꓞꓳ ꓠꓬ ꓟꓲ ꓠꓯ ꓕꓲ ꓚꓳ ꓡꓳ ꓗꓪ ꓪꓴ-ꓢ ꓟꓸ ꓟꓲ ꓔꓯ ꓚ ꓕꓯ ꓟꓽ ꓫꓱꓹ ꓡꓯꓽ ꓘꓳˍ ꓟ ꓡꓲꓽ ꓒꓲꓼ ꓐꓰ ꓮ ꓕꓯ ꓥ ꓟꓲ ꓔꓳꓹ ꓜꓳꓽ ꓡ ꓟ ꓥ ꓢꓲ ꓠꓬꓲ ꓡꓲꓽ ꓒꓲꓼ ꓔꓯ ꓟꓽ ꓓ ꓒꓵꓽ ꓗꓹ ꓬꓰ ꓢꓲ ꓶꓼ ꓓꓳ ꓫꓱꓹ ꓓꓳ ꓔꓯ ꓟꓬꓽ ꓠꓬꓲ ꓬꓲ ꓟꓸ ꓟꓲ ꓠꓯꓸ ꓡꓰ ꓠ ꓬꓲ ꓟꓸ ꓟꓲ ꓙꓳ ꓡꓰ ꓠ ꓢꓯꓼ ꓕꓵꓼˍ ꓟ ꓥ ꓪ꓿ ꓕꓱ ꓡꓱ ꓶꓼ ꓓꓳ ꓫꓱꓹ ꓓꓳ ꓚ ꓕꓯ ꓘꓴ ꓜꓲ ꓞꓳ ꓠꓬ ꓬꓲ ꓪꓽ ꓡꓲꓽ ꓒꓲꓼ ꓔꓯ ꓬꓲ ꓒꓵꓽ ꓟꓬꓽ ꓠꓬꓲ ꓒꓵꓽ ꓡ ꓠ ꓟꓬꓽ ꓠꓬꓲ ꓟꓬꓱ ꓓꓳꓽ ꓙꓳ ꓡꓰ ꓠ ꓬꓰ ꓖꓶˍ ꓟ ꓡꓰ ꓟꓽ ꓞꓲ ꓡꓲꓽ ꓒꓲꓼ ꓠꓯꓸꓼ ꓗꓪ ꓙꓳˍ ꓟ ꓟꓽ ꓓ ꓬꓲ ꓒꓵꓽ ꓒꓵꓽˍ ꓟ ꓚꓱꓹ ꓔꓯ ꓧꓪ ꓢꓲ ꓠꓬꓲ ꓝꓮꓲ ꓕꓲ ꓧꓪꓹ ꓧꓪ ꓟꓲ ꓠꓬꓲ ꓢꓲ ꓠꓬꓲ ꓟꓬꓼ ꓠꓬꓲ ꓙꓲ ꓖꓴ ꓙꓳˍ ꓟ ꓒꓬꓱꓼ ꓡ ꓠ ꓢꓯꓼ ꓕꓵꓼ ꓔꓬ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓠ ꓠꓹ ꓓꓴ ꓬꓰ ꓡꓯ꓿